RVA ꓡꓲ-ꓢꓴ ꓢꓯꓼ ꓔꓯ ꓠ ꓡꓳꓸ ꓢꓲ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟꓸ ꓬꓲꓼ ꓤ ꓠꓬꓲ ꓤ ꓐꓴ ꓮꓽ ꓙꓵ ꓢꓴ ꓕꓲ ꓧꓪꓹ ꓧꓪ꓿ ꓠꓬꓲꓸ ꓠꓬꓲ ꓝꓮꓲ ꓕꓲ ꓧꓪꓹ ꓘꓴ ꓢꓳ ꓚ ꓟꓲꓽ ꓗꓪ ꓐꓰ AD 50 ꓘꓳꓼ ꓕꓯ ꓘꓴ ꓢꓳ ꓗꓪ ꓐꓰ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓪꓴ-ꓢ ꓐꓯ ꓘꓶꓽ ꓔꓯ ꓚ ꓟꓸ ꓖꓶˍ ꓟ ꓚꓱꓹ ꓥ ꓡꓳ꓿ ꓢꓲ ꓒꓽ ꓬꓰ-ꓢꓴ ꓡꓰ ꓝꓲ ꓓꓴ ꓐꓴ ꓔꓯ ꓟꓴꓽ ꓗꓴꓸ ꓓꓴ ꓓꓴ ꓗꓪ ꓙꓰ ꓢꓲ ꓠꓬꓲ ꓪꓴ-ꓢ ꓐꓯ ꓘꓶꓽ ꓟꓸ ꓖꓶ ꓠꓹ ꓟ ꓐꓯ ꓟꓸ ꓖꓶ ꓗꓷ ꓟ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓝꓲ ꓓꓴ ꓐꓴ ꓠꓬ ꓕꓲ ꓟꓵ ꓕꓲ ꓟꓴꓽ ꓗꓪ ꓙꓰ ꓢꓲ ꓠꓬꓲ ꓪꓴ-ꓢ ꓐꓯ ꓘꓶꓽ ꓔꓯ ꓟꓸ ꓖꓶˍ ꓟ ꓠꓬ ꓢꓲ ꓒꓽ ꓬꓰ-ꓢꓴ ꓝꓲ ꓓꓴ ꓐꓴ ꓬꓲ ꓪꓽ ꓙꓵꓽ ꓪ ꓔꓯ ꓘꓳ ꓣꓴ ꓢꓴ ꓐꓴ ꓥ ꓟ ꓔꓲ ꓒ ꓓꓽ ꓐꓴ ꓥ ꓟꓲ ꓪꓴ-ꓢ ꓐꓯ ꓘꓶꓽ ꓔꓯ ꓟꓴꓽ ꓗꓴꓸ ꓓꓴ ꓓꓴ ꓗꓪ ꓙꓰ ꓢꓲ ꓠꓬꓲ ꓪꓴ-ꓢ ꓐꓯ ꓘꓶꓽ ꓔꓯ ꓚ ꓟꓸ ꓖꓶ ꓗꓷ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓪꓴ-ꓢ ꓐꓯ ꓘꓶꓽ ꓔꓯ ꓢꓲ ꓒꓽ ꓬꓰ-ꓢꓴ ꓝꓲ ꓓꓴ ꓐꓴˍ ꓐꓰ ꓢꓲꓽ ꓫꓬ ꓕꓳ ꓶ ꓐꓳ ꓒ ꓐꓴ ꓡꓰ ꓐꓳ ꓔ ꓟ ꓥ ꓟꓲ ꓮꓽ ꓙꓵ ꓐꓳ ꓔ ꓟ ꓟꓽ ꓥ꓿ ꓓ-ꓪꓴ ꓕꓯ ꓢꓲ ꓒꓽ ꓬꓰ-ꓢꓴ ꓝꓲ ꓓꓴ ꓐꓴ ꓠꓬ ꓬꓲ ꓪꓽ ꓡꓰ ꓙꓵꓽ ꓪ ꓖꓶ ꓔ ꓢꓴ ꓘꓳ ꓣꓴ ꓢꓴ ꓐꓴ ꓔꓯ ꓔꓲ ꓒ ꓓꓽ ꓐꓴˍ ꓐꓰ ꓟꓲꓽ ꓙ ꓣꓱꓽ ꓢꓴ ꓐꓴ ꓔꓯ ꓟꓷꓽ ꓠꓷꓹ ꓘꓶꓽ ꓗꓪ ꓐꓰ ꓪꓴ-ꓢ ꓐꓯ ꓘꓶꓽ ꓔꓯ ꓟꓸ ꓖꓶˍ ꓟ ꓥ ꓡꓳ꓿ ꓖꓳ ꓡꓱ ꓥ ꓟꓲ ꓙꓵꓻ ꓠꓲꓹ ꓚꓱꓹ ꓔꓯ ꓗꓽ ꓕ ꓠꓹ ꓟ ꓕꓳ ꓶ ꓐꓳ ꓠꓹ ꓟ ꓢꓯꓼ ꓖꓶ ꓗꓷ ꓟ ꓥ ꓡꓳ꓿ ꓢꓲ ꓒꓽ ꓬꓰ-ꓢꓴ ꓝꓲ ꓓꓴ ꓐꓴ ꓗꓸ ꓠꓯ ꓪꓴ-ꓢ ꓐꓯ ꓘꓶꓽ ꓙꓵꓻ ꓠꓲꓹ ꓚꓱꓹ ꓕꓳ ꓶ ꓐꓳ ꓢꓴ ꓐꓴ ꓔꓯ Apostolic Father ꓐꓰ ꓘꓴˍ ꓟ ꓥ ꓡꓳ꓿ ꓬꓲ ꓪꓽ ꓠꓬ ꓢꓲ ꓒꓽ ꓬꓰ-ꓢꓴ ꓝꓲ ꓓꓴ ꓐꓴ ꓐꓰ ꓕꓲ ꓪꓺꓼ ꓥ ꓟꓲ ꓝꓮꓲ ꓢꓲ ꓒꓽ ꓬꓰ-ꓢꓴ ꓡꓰ ꓟꓸ ꓖꓶ ꓡ ꓟ ꓪꓴ-ꓢ ꓐꓯ ꓘꓶꓽ ꓔꓯ ꓕꓲ ꓣꓳ ꓣꓳ ꓗꓪ ꓐꓰ ꓟꓸ ꓖꓶ ꓔ ꓢꓴ ꓐꓴˍ ꓐꓰ ꓠ ꓡꓳꓹ ꓪ ꓢꓴ ꓐꓴ ꓥ ꓡꓳ꓿ ꓬꓲ ꓪꓽ ꓡꓰ ꓐꓳ ꓔ ꓟ ꓠꓬ ꓓ-ꓪꓴ ꓬꓲ ꓪꓴꓸ ꓢꓲ ꓒꓽ ꓬꓰ-ꓢꓴ ꓔꓯ ꓦ ꓡꓱ ꓢꓴ ꓐꓴ ꓙꓵꓻ ꓠꓲꓹ ꓚꓱꓹˍ ꓐꓰ ꓛꓳ ꓚꓱꓹ ꓢꓯꓸ ꓔꓬ ꓚꓱꓹ ꓮꓽ ꓟꓬꓹ ꓫꓵꓽ ꓔꓯ ꓐꓳ ꓔ ꓟ ꓪꓴꓸ ꓠꓬꓲ ꓮꓽ ꓟꓬꓹ ꓒꓴꓽ ꓡꓳꓹ ꓬꓰˍ ꓟ ꓕꓳ ꓶ ꓥ ꓡꓳ꓿ ꓕꓳ ꓶ ꓐꓳ ꓢꓴ ꓐꓴ ꓗꓳ ꓡꓳ ꓗꓪ ꓐꓰ AD 98 ꓘꓳ ꓕꓯ ꓘꓴ ꓞꓳ ꓔꓯ ꓧꓳꓽ ꓪꓴꓸ ꓟꓴ ꓢꓴ ꓡꓲ ꓣꓳ ꓕꓲ ꓣꓳ ꓥ ꓟ ꓔꓲ ꓒ ꓪꓸ ꓔꓲ ꓢꓰꓽ ꓗꓷ-ꓡꓯ-ꓟꓯ ꓠꓬ ꓘꓳ ꓡꓱ ꓕꓴ ꓡꓳ ꓒꓱ ꓗꓪ ꓔꓬ ꓢꓲ ꓠꓬꓲ ꓙꓲ-ꓢꓴ ꓢꓲ ꓤ ꓐꓴ ꓠꓯꓸꓼ ꓗꓪ ꓕꓳ ꓶ ꓐꓳ ꓔ ꓟ ꓗꓪ Bishop of Rome ꓣꓳ-ꓟ ꓡꓳ ꓒꓱ ꓗꓪ ꓐꓰ ꓔꓲ ꓒ ꓓꓽ ꓟꓲ ꓗꓪ ꓐꓰ ꓕꓳ ꓶ ꓔꓯ ꓐꓳ ꓗꓷ ꓟ ꓥ ꓡꓳ꓿ AD 50 ꓘꓳ ꓕꓯ ꓔꓲ ꓒ ꓓꓽ ꓣꓱꓽ ꓗꓷ ꓢꓴ ꓢꓲꓽ ꓫꓬ ꓢꓴ ꓮꓽ-ꓠꓯ-ꓢꓲ-ꓬꓴ ꓔꓯ ꓣꓳ-ꓟ ꓟꓯꓼ ꓐꓴ ꓡꓰ ꓞꓳ ꓢꓲ ꓧꓳꓽ ꓙꓰ ꓢꓲ ꓠꓬꓲ ꓡ ꓟ ꓜ ꓖꓶ ꓜꓽ ꓗꓷ ꓟ ꓟꓲ ꓥ ꓡꓳ꓿ ꓢꓲꓽ ꓫꓬ ꓢꓴ ꓮꓽ-ꓠꓯ-ꓢꓲ-ꓬꓴ ꓡꓰ ꓐꓳ ꓔ ꓟ ꓠꓬ ꓗ-ꓕꓳ-ꓡꓲ ꓘꓴ ꓞꓳ ꓗꓪ ꓐꓰ ꓟꓸ ꓖꓶ ꓡ ꓟ ꓙꓵꓻ ꓠꓲꓹ ꓚꓱꓹˍ ꓐꓰ ꓘꓴ ꓞꓳ ꓠꓬ ꓟꓽ ꓥꓳꓽ ꓡꓰ ꓐꓰ ꓐꓳ ꓔ ꓡꓳ꓿ ꓝꓮꓲ ꓬꓲ ꓡꓰ ꓐꓯ ꓔ ꓟ ꓠꓬ ꓘꓴ ꓞꓳ ꓠꓬ ꓢꓲꓽ ꓫꓬ ꓟ ꓘꓴ ꓞꓳ ꓥ ꓟ ꓐꓰ ꓣꓳ-ꓟ ꓡꓳ ꓒꓱ ꓗꓪ ꓐꓰ ꓟꓴꓽ ꓗꓴꓸ ꓓꓴ ꓓꓴ ꓗꓪ ꓙꓳˍ ꓟ ꓘꓴ ꓜꓲ ꓞꓳ ꓔꓯ ꓧꓳꓽ ꓪꓴꓸ ꓟꓴ ꓢꓴ ꓐꓴ ꓚꓱꓹ ꓔꓯ ꓕꓳ ꓶ ꓫꓵꓻ ꓑꓶꓸ ꓐꓳ ꓖꓶ ꓗꓷ ꓟ ꓟꓲ ꓥ ꓡꓳ꓿ ꓢꓲꓽ ꓫꓬ ꓕꓳ ꓶ ꓐꓳ ꓒ ꓢꓲ ꓒꓽ ꓬꓰ-ꓢꓴ ꓝꓲ ꓓꓴ ꓬꓳ-ꓦ ꓔꓯ ꓛꓳ ꓢꓴ ꓬꓲꓻ ꓙ ꓢꓴ ꓕꓲ ꓣꓳ ꓥ ꓟ ꓢꓲꓽ ꓫꓬ ꓢꓴ ꓑꓳ-ꓡꓲ-ꓗꓷ ꓥ ꓟꓲ ꓙꓵꓻ ꓠꓲꓹ ꓚꓱꓹ ꓑꓶꓸ ꓓꓴ ꓢꓰꓼ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓢꓲꓽ ꓫꓬ ꓢꓴ ꓑꓳ-ꓡꓲ-ꓗꓷ ꓠꓬ ꓙꓲ-ꓢꓴ ꓢꓲ ꓤ ꓐꓴ ꓮ ꓡꓲ ꓞꓳ ꓙꓳ ꓢꓯꓸ ꓔꓬ ꓠꓹ ꓟ ꓚꓱꓹ ꓐꓰ ꓙꓵꓻ ꓠꓲꓹ ꓚꓱꓹ ꓔꓯ ꓗꓽ ꓕ ꓠꓹ ꓟ ꓕꓳ ꓶ ꓗꓪ ꓐꓳ ꓔ ꓟ ꓥ ꓡꓳ꓿ ꓕꓱ ꓕꓳ ꓶ ꓑꓶ ꓔꓯ ꓠꓬ Teaching of 12 Apostles ꓐꓰ ꓟꓲ ꓔ ꓟ ꓥ ꓡꓳ꓿ ꓝꓮꓲ ꓬꓲ ꓡꓰ The Shepherd ꓐꓯˍ ꓟ ꓮ ꓣꓳ ꓡꓳꓸ ꓒ ꓟꓲ ꓔ ꓟ ꓕꓳ ꓶ ꓔꓯ ꓥ ꓟꓲ ꓦ ꓟꓽ ꓢꓲ ꓟꓴ ꓗꓪ ꓔꓬ ꓢꓲ ꓠꓬꓲ ꓕꓳ ꓶ ꓔꓯ ꓐꓳ ꓔ ꓟ ꓥ ꓡꓳ꓿ ꓡ ꓠꓹ ꓟ ꓕꓲ ꓛꓲ ꓠꓹ ꓟ ꓠꓽ ꓕꓲ ꓠꓬꓲ ꓕꓲ ꓗꓪ ꓥ ꓟꓲ ꓘꓴ ꓞꓳ ꓚ ꓟꓲ ꓔꓯ ꓢꓯꓸ ꓚ ꓟꓸ ꓖꓶ ꓓꓴ ꓥꓳ꓿ ꓠꓻ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿